ꓠꓲꓹ ꓟ ꓡꓳꓸ ꓐꓲ ꓠꓹ ꓟ ꓐꓱ ꓕꓳ ꓶ ꓵ ꓡꓯ ꓐꓯ ꓟ ꓕꓲ ꓒꓳꓹ ꓗꓪ ꓐꓰ ꓢꓲ ꓙ ꓟꓳ ꓙ ꓠꓲꓹ ꓫꓵˍ ꓡꓳ꓿ ꓟꓬꓱꓽ ꓬꓰˍ ꓟ ꓐꓰ ꓢꓯꓼ ꓕꓵꓼˍ ꓟ ꓚꓱꓹ ꓪꓽ ꓥ ꓟꓲ ꓢꓴ ꓕꓯꓽ ꓢꓲ ꓟꓬꓽ ꓠꓬꓲ ꓧꓪꓸ ꓠꓲꓹ ꓫꓵˍ ꓟ ꓠꓲꓹ ꓟ ꓙꓳˍ ꓡ꓿ ꓟꓲ ꓠꓯ ꓗꓪ ꓞꓳ ꓤ ꓮꓽ ꓙꓵ ꓥꓯ ꓪꓽ ꓡ ꓐꓰ ꓥ ꓟꓲ ꓞꓳ ꓤ ꓐꓴ ꓕꓯꓽ ꓢꓲ ꓟꓬꓽ ꓠꓬꓲ ꓬꓲ ꓒꓴ ꓙꓳ ꓢꓴ ꓒꓬꓱꓼ ꓠꓲꓹ ꓫꓵˍ ꓡ꓿ ꓣꓳ ꓔꓯ ꓟꓽ ꓙꓲ ꓐꓰ ꓡ ꓢꓴ ꓐꓴ ꓮꓽ ꓙꓵ ꓐꓰ ꓫꓸ ꓓꓴ ꓟꓬꓽ ꓓꓴ ꓔꓯ ꓬꓲ ꓙꓳ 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 ꓒꓳꓹ ꓖꓶ ꓠꓲꓹ ꓫꓵˍ ꓟ ꓠꓲꓹ ꓟ ꓙꓳˍ ꓡ꓿ ꓖꓳ ꓡꓱ ꓠꓲꓹ ꓟ ꓙꓳˍ ꓐꓷˍ ꓠꓬ ꓕꓳ ꓶ ꓵ ꓡꓯ꓿ ꓕꓳ ꓶ ꓗꓪ ꓠꓬ ꓙꓲˍ ꓟ ꓬꓲ ꓚꓱꓹ ꓙꓳˍ ꓡꓳ꓿ ꓔꓳꓹ ꓜꓳꓽ ꓠꓬꓲˍ ꓟ ꓬꓲ ꓚꓱꓹ ꓙꓳˍ ꓡꓳ꓿ ꓠꓲꓹ ꓟ ꓢ ꓡꓲ ꓝꓲ ꓠꓹ ꓟ ꓢꓷꓸ ꓡꓰ ꓓꓴ ꓮꓽ ꓟꓬꓹ ꓙꓳˍ ꓡꓳ꓿ ꓣꓳ ꓗꓸ ꓛꓲ ꓓꓴ ꓔꓯ ꓧꓪ ꓟꓶ ꓠꓹ ꓟ ꓕꓳ ꓶ ꓵ ꓡꓯ꓿ ꓥꓳꓽ ꓡꓰˍ ꓟ ꓗꓪ ꓐꓰ ꓢꓷꓸ ꓡꓰ ꓓꓴ ꓣꓳ ꓢꓲ ꓡ ꓠꓹ ꓟ ꓣꓳ ꓜꓶꓻ ꓐꓱ ꓶ ꓙꓲˍ ꓟ ꓒꓬꓱꓼ ꓡ ꓠꓹ ꓟ ꓕꓳ ꓶ ꓵ ꓡꓯ꓿ ꓮꓽ ꓟ ꓥ ꓟꓲ ꓣꓳ ꓑ ꓕꓲ ꓗꓪ ꓟꓽ ꓔꓬ ꓡ ꓐꓰ ꓡꓰ ꓕꓲ ꓣꓳˍ ꓡꓰ ꓔꓬ ꓐ ꓡ ꓠꓹ ꓟ ꓕꓳ ꓶ ꓵ ꓡꓯ꓿ ꓠꓲꓹ ꓟ ꓡꓳꓸ ꓐꓲ ꓠꓹ ꓟ ꓐꓱ ꓶ ꓕꓳ ꓶ ꓵ ꓠꓽ ꓔ ꓡꓳ꓿ ꓫꓸ ꓠꓬꓲ ꓝꓲˍ ꓟ ꓠꓲꓹ ꓟ ꓙꓳˍ ꓡ ꓠꓹ ꓟ ꓐꓱ ꓶ ꓕꓳ ꓶ ꓵ ꓡꓯ꓿ ꓢꓴ ꓡꓲ ꓣꓳ ꓔꓯ ꓠꓲꓹ ꓜꓳ ꓡ ꓐꓰ ꓡꓰ ꓪꓽ ꓢꓴ ꓐꓽ ꓠꓲ ꓔꓬ ꓐ ꓡ ꓠꓹ ꓟ ꓢꓯꓼ ꓕꓴ ꓡꓯ꓿ ꓢꓴ ꓣꓳ ꓔꓯ ꓟꓽ ꓠꓲꓹ ꓠꓴ ꓡ ꓐꓰ ꓡꓰ ꓣꓳ ꓚꓲ ꓛꓬ ꓠꓲꓹ ꓠꓴ ꓐ ꓡ ꓠꓹ ꓟ ꓢꓯꓼ ꓕꓴ ꓡꓯ꓿ ꓢꓴ ꓟꓽ ꓙꓲˍ ꓡ ꓐꓰ ꓡꓰ ꓣꓳ ꓙꓲ ꓠꓹ ꓟ ꓢꓯꓼ ꓕꓴ ꓡꓯ꓿ ꓮ ꓕꓯ ꓥꓯ ꓟꓲ ꓕꓳ ꓶ ꓵ꓾ ꓕꓳ ꓶ ꓵˍ ꓟ ꓗꓪ ꓐꓰ ꓣꓳ ꓪꓴꓸ ꓠꓶ ꓠꓲꓹ ꓟ ꓮꓽ ꓙꓵ ꓔꓯ ꓢꓷꓸ ꓠꓲꓹ ꓬꓲ ꓫꓵꓼ ꓖꓶ ꓡ ꓡꓳ꓿ ꓕꓲ ꓘꓶꓽ ꓵ ꓐ ꓡ ꓕꓲ ꓘꓶꓽ ꓵˍ ꓠꓬ ꓕꓲ ꓠꓬꓲ ꓛꓲ ꓡ ꓕꓯ ꓢꓴ ꓓꓯꓽ ꓢꓲ ꓓꓻ ꓢꓴ ꓒꓬꓱꓼ ꓡ ꓢꓲ ꓠꓲꓹ ꓟ ꓥ ꓟꓲ ꓡꓳ ꓐꓲ ꓡ ꓥꓳ꓿ ꓖꓳ ꓡꓱ ꓔ ꓟ ꓪꓴꓸ ꓠꓬꓲ ꓠꓲꓹ ꓠꓴˍ ꓟ ꓬꓲꓼ ꓤ ꓠꓬꓲ ꓤ ꓐꓴ ꓣꓳ ꓜꓶꓻ ꓗꓪ ꓞꓳ ꓡꓰ ꓢꓴ ꓕꓽ ꓗꓷ ꓡꓰ ꓝꓲ꓿ ꓠꓲꓹ ꓟ ꓡꓳꓸ ꓐꓲ ꓠꓹ ꓟ ꓮ ꓕꓯ ꓥꓯ ꓟꓲ ꓕꓳ ꓶ ꓵ ꓪ ꓡꓰ ꓝꓲ꓿ ꓠꓽ ꓡꓳ ꓘꓳ ꓙ ꓢꓴ ꓪꓴꓸ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿